ꓮꓽ ꓙꓵ ꓢꓴ ꓧꓪ ꓧꓪ ꓠꓬꓲ ꓟꓲ ꓮꓽ ꓘꓶꓸ ꓙꓲˍ ꓟ ꓦꓬꓼ ꓠꓬꓲ ꓫꓵꓼ ꓕꓲ ꓟ ꓔꓯ ꓘꓳ ꓣꓴ ꓟꓶˍ ꓟ ꓑꓶꓸ ꓓꓴ ꓮꓽ ꓘꓶꓸ ꓗꓹ ꓛꓲ ꓠꓲꓹ ꓗꓪ ꓫꓵ ꓓꓴ ꓙꓳˍ ꓡꓳ ꓥ꓿ ꓖꓳ ꓡꓱ ꓠꓬꓲ ꓠꓬꓲꓸ ꓟꓲ ꓟꓶꓼ ꓘꓶꓼ ꓕꓱ ꓕꓲ ꓙꓵꓹ ꓗꓪ ꓠꓬ ꓧꓶꓸ ꓕꓯ ꓖꓴ ꓟꓽ ꓔꓳꓹ ꓜꓴꓽ ꓠꓬꓲꓸ ꓫꓵꓽ ꓖꓳ ꓡꓱ ꓥ ꓟꓲ ꓪꓴ-ꓢ ꓐꓯ ꓘꓶꓽ ꓗꓪ ꓓꓰ ꓥꓳ꓿ ꓬꓲ ꓕꓲ ꓕꓲ ꓫꓵꓽ ꓙꓳ ꓟꓽ ꓥ ꓣꓳ ꓖꓶ ꓚꓲꓸ ꓟꓶ ꓓꓴ ꓕꓱ ꓡꓱ ꓢꓳ ꓓꓴ ꓓꓵꓽ ꓙꓽ ꓔ ꓥ꓿ ꓖꓳ ꓟ ꓔꓯ ꓟꓳꓸ ꓢꓳ ꓠꓹ ꓟ ꓟꓳꓸ ꓫꓵ ꓫꓵ ꓠꓬ ꓓꓵꓽ ꓙꓽ ꓗꓷꓳ꓿ ꓖꓳ ꓡꓱ ꓟꓲ ꓠꓬꓲꓸ ꓟꓲ ꓕꓱ ꓕꓲ ꓙꓵꓹ ꓗꓪ ꓕꓱ ꓡꓱ ꓢꓳ ꓒꓬꓱꓼ ꓡ ꓟ ꓑꓶꓸ ꓓꓴ ꓮꓽ ꓘꓶꓸ ꓫꓸ ꓟꓳ꓿ ꓖꓳ ꓠꓬꓲꓸ ꓟꓲ ꓢꓳ ꓙ ꓡꓯꓽ ꓘꓳ ꓠꓲꓹ ꓫꓵˍ ꓟ ꓠꓬ ꓬꓲ ꓪꓴꓸ ꓕꓲ ꓛꓬ ꓟꓲ ꓕꓲ ꓫꓵꓽ ꓕꓲ ꓛꓬ ꓟꓸ ꓟꓲ ꓢꓳ ꓓꓴ ꓥ ꓪ꓿ ꓮꓸ ꓫꓵ ꓕꓲ ꓟ ꓬꓲ ꓫꓵꓽ ꓫꓵꓽ ꓠꓬꓲ ꓛꓬ ꓕꓲ ꓛꓬ ꓟ ꓠꓲ ꓕꓲ ꓟ ꓟꓸ ꓟꓲ ꓢꓳ ꓓꓴ ꓥ ꓪ꓿ ꓕꓲ ꓠꓬꓲ ꓒꓬꓽ ꓟ ꓡꓰ ꓡꓰ ꓗꓹ ꓫꓵ ꓟꓸ ꓟꓲ ꓥ ꓐꓯ ꓟ ꓡꓯꓼ ꓫꓵ ꓡꓯꓼ ꓫꓵ ꓡꓯꓼ ꓫꓵ ꓟꓸ ꓢꓲ ꓢꓳ ꓓꓴ ꓥ ꓪ꓿ ꓫꓵꓸ ꓫꓵꓸ ꓟ ꓠꓲ ꓙꓳ ꓗꓽ ꓖꓶˍ ꓟ ꓔꓯ ꓟꓳꓸ ꓥ ꓢꓲ ꓬꓲ ꓢꓲꓽ ꓢꓲꓽ ꓟ ꓠꓲ ꓠꓽ ꓡꓰ ꓝꓲˍ ꓟ ꓖꓼ ꓓꓳ ꓗꓷˍ ꓟ ꓬꓲ ꓟꓸ ꓟꓲ ꓕꓱ ꓡꓱ ꓙꓳ ꓥ ꓥ꓿ ꓠꓴ ꓪꓽ ꓮꓽ ꓟꓬꓹ ꓕꓲ ꓐꓱ ꓥ ꓟꓲ ꓩꓴ ꓐꓳ ꓗꓽ ꓠꓬꓲˍ ꓟ ꓙꓳ ꓠꓬꓲˍ ꓥ꓿ ꓕꓲ ꓐꓱ ꓠꓬ ꓗꓽ ꓠꓬꓲ ꓝꓳˍ꓾ ꓕꓲ ꓐꓱ ꓠꓬ ꓔꓱꓽ ꓠꓬꓲ ꓝꓳˍ꓿ ꓗꓳ ꓡꓳ ꓡ ꓟ ꓗꓪ ꓞꓳ ꓟꓳꓽ ꓕꓲ ꓣꓳ ꓬꓲ ꓪꓽ ꓩꓴ ꓐꓳ ꓗꓽ ꓠꓬꓲ ꓟ ꓗꓪ ꓢꓯꓼ ꓖꓶ ꓢꓲ ꓠꓲ ꓬꓲ ꓖꓳ ꓓꓱꓽ ꓟ ꓚ ꓠ ꓚ ꓟꓽ ꓠꓳ ꓙꓳ ꓮ ꓡꓲ ꓐꓯ ꓬꓲ ꓑꓬ ꓛꓲ ꓐꓯ ꓓꓴ ꓗꓪ ꓬꓲ ꓢꓲ ꓠꓲꓹ ꓟ ꓟ ꓜꓲꓽ ꓟꓽ ꓓ ꓕꓱ ꓡꓱ ꓗꓽ ꓬꓰ ꓢꓯꓼ ꓖꓶˍ ꓟ ꓥ꓿ ꓕꓲ ꓐꓱ ꓠꓬ ꓡꓳ ꓖꓪ ꓗꓪ ꓢꓯꓼ ꓖꓶ ꓟꓬꓽ ꓡꓰ ꓢꓲ ꓠꓲ ꓬꓲ ꓓꓻ ꓬꓲ ꓫꓵꓻ ꓢꓴ ꓡꓰ ꓙꓳˍ꓿ ꓞꓳ ꓤ ꓐꓯˍ ꓟ ꓠꓬ ꓚꓲ ꓛꓬ ꓔꓯ ꓚꓲ ꓛꓬ ꓟꓲ ꓡꓰ ꓕꓯ ꓕꓱ ꓡꓱ ꓗꓹ ꓚꓰꓼ ꓐꓷˍ ꓥ ꓥ꓿ ꓮ ꓟꓶ ꓟꓲ ꓠꓯ ꓗꓪ ꓮꓸ ꓓꓲꓽ ꓟꓲ ꓓꓳꓽ ꓙꓳˍ ꓟ ꓩꓴ ꓐꓳ ꓕꓱ ꓟ ꓣꓳꓽ ꓮꓽ ꓙꓵ ꓢꓴ ꓢꓷꓸˍ꓿ ꓩꓴ ꓐꓳ ꓕꓱ ꓕꓲ ꓫꓵꓽ ꓟ ꓔꓯ ꓠꓬ ꓟꓯꓼ ꓘꓶꓽ ꓣꓱꓽ ꓔ ꓥ꓿ ꓮ ꓟꓶ ꓘꓯꓸ ꓔꓯ ꓐꓯˍ ꓟ ꓥ꓾ ꓘꓯꓸ ꓔꓯ ꓐꓯˍ ꓟ ꓕꓱ ꓕꓲ ꓘꓶꓽ ꓠꓬ ꓡꓲ ꓓꓽ ꓟ ꓞꓽ ꓒꓳꓽ ꓓꓽ ꓟ ꓔꓯ ꓗꓪꓽ ꓫꓵꓽ ꓢꓴ ꓔꓯ ꓠꓬ ꓘꓯꓸ ꓔꓯ ꓕꓱ ꓡꓱ ꓐꓯˍ ꓫꓵ꓿ ꓖꓳ ꓟ ꓫꓱ ꓫꓱ ꓩꓴ ꓐꓳ ꓕꓱ ꓟ ꓔꓯ ꓥ ꓟꓲ ꓘꓯꓸ ꓔꓯ ꓕꓲ ꓐꓯˍ ꓫꓵ꓾ ꓧꓳꓹ ꓟꓴ ꓢꓴ ꓕꓱ ꓡꓱ ꓐꓯˍ꓿ ꓖꓳ ꓢꓲ ꓠꓲ ꓩꓴ ꓐꓳ ꓕꓱ ꓟ ꓗꓽ ꓠꓬꓲˍ ꓟ ꓠꓬ ꓟꓲ ꓠꓯ ꓗꓪ ꓮꓸ ꓓꓲꓽ ꓟꓲ ꓓꓳꓽ ꓙꓳ꓿ ꓮꓸ ꓟꓬꓸ ꓟꓽ ꓞꓲ ꓟꓲ ꓓꓳꓽ ꓙꓳ꓿ ꓩꓴ ꓐꓳ ꓟ ꓔꓯ ꓓꓻ ꓠꓬꓽ ꓜꓲꓻ ꓔꓯ ꓠꓲ ꓐꓬꓱ ꓦꓲ ꓡꓰ ꓪꓴꓻ ꓐ ꓡ ꓥ꓿ ꓟꓵꓽ ꓡꓰ ꓐꓯ ꓖꓴ ꓟꓽ ꓓ ꓪꓴꓻ ꓐ ꓡ ꓫꓵꓽ ꓡꓳ ꓖꓪ ꓗꓴ ꓐꓶꓸ ꓓꓴ ꓕꓱ ꓡꓱ ꓟꓲ ꓓꓳꓽ ꓢ ꓓꓳꓽ ꓙꓳ ꓢꓴ ꓮꓽ ꓘꓶꓸ ꓙꓳˍ ꓥ꓿ ꓮ ꓕꓯ ꓩꓴ ꓐꓳ ꓕꓱ ꓟ ꓔꓯ ꓟꓳꓸ ꓐꓯ ꓑꓲ ꓡ ꓕꓯ ꓩꓴ ꓐꓳ ꓠꓬ 11 ꓣꓳ ꓗꓽ ꓠꓬꓲ ꓓ ꓥ꓾ 15 ꓣꓳ ꓟꓽ ꓗꓽ ꓠꓬꓲ ꓓ ꓥ꓿ ꓪꓴꓻ ꓡꓰ ꓐꓳ ꓠꓬ ꓟꓬ ꓪꓽ ꓥ꓿ ꓪꓴꓻ ꓡꓰ ꓐꓳ ꓠꓬ ꓣꓳ ꓗꓽ ꓠꓬꓲ ꓓ꓿ ꓛꓳꓽ ꓣꓳ꓿ ꓩꓴ ꓐꓳ ꓟ ꓠꓲ 11 ꓣꓳ ꓓꓰꓽ ꓥ꓿ ꓮ ꓕꓯ ꓩꓴ ꓐꓳ ꓕꓱ ꓟ 11 ꓣꓳ ꓕꓱ ꓡꓱ ꓗꓽ ꓠꓬꓲ ꓕꓯ ꓠꓬ ꓕꓱ ꓡꓱ ꓗꓽ ꓠꓬꓲ ꓕꓱ ꓡꓱ ꓗꓽ ꓠꓬꓲ ꓕꓯ ꓠꓬ ꓢꓴ ꓔꓯ ꓛꓲ ꓒꓯꓹ ꓕꓲ ꓕꓷꓹ ꓑꓰꓹ ꓗꓷ ꓕꓯ ꓠꓬ ꓮ ꓡꓲ ꓬꓰ ꓐꓯ ꓕꓯ ꓠꓬ ꓪꓴꓸ ꓗꓪ ꓕꓱ ꓡꓱ ꓬꓰ ꓩꓴ ꓡ꓿ ꓪꓴꓸ ꓟ ꓟꓸ ꓟꓲ ꓫꓵꓽ ꓥ ꓕꓯ ꓠꓬ ꓠꓴ ꓠꓬ ꓝꓮꓲ ꓕꓲ ꓧꓪ ꓠꓬ ꓫꓪ ꓡꓰ ꓥꓳ ꓐꓯ ꓟ ꓬꓲ ꓔꓯ ꓙꓳ ꓗꓽ ꓖꓶ ꓓꓴ ꓕꓱ ꓟ ꓖꓶ ꓔ꓿ ꓖꓳ ꓡꓱ ꓖꓶ ꓬꓲ ꓠꓲꓹ ꓟ ꓟꓽ ꓡꓶꓸ꓾ ꓬꓲ ꓠꓲꓹ ꓟ ꓟꓽ ꓜꓲꓽ ꓟꓽ ꓐ ꓡ ꓕꓲ ꓑꓰꓹ ꓕꓲ ꓑꓸ ꓢꓴ ꓔꓯ ꓕꓲ ꓓꓵꓽ ꓕꓲ ꓑꓰꓹ ꓩꓴ ꓗꓷ ꓕꓯ ꓠꓬ ꓮꓸ ꓫꓵ ꓕꓲ ꓟ ꓕꓱ ꓡꓱ ꓒ ꓐꓯ ꓕꓯ ꓠꓬ ꓐꓲ ꓟꓽ ꓪꓳ꓿ ꓕꓲ ꓟ ꓖꓶ ꓕꓯ ꓠꓬ ꓬꓲ ꓓꓳ ꓖꓶ ꓠꓱꓸ ꓐꓯꓼ ꓕꓲ ꓣꓳ ꓗꓷ ꓠ꓿ ꓖꓳ ꓡꓱ ꓟꓲ ꓕꓱ ꓟ ꓒ ꓖꓶ ꓡ ꓕꓯ ꓠꓬ ꓠꓱꓸ ꓐꓯꓼ ꓕꓲ ꓣꓳ ꓗꓷ ꓟꓽ ꓠꓳ꓿ ꓬꓲ ꓪꓽ ꓕꓲ ꓜꓴꓻ ꓟ 11 ꓣꓳ ꓙꓳ ꓠꓬ 1 ꓣꓳ ꓖꓼ ꓓꓳ ꓖꓶ ꓠꓬ 10 ꓣꓳ ꓙꓲ ꓪ꓿ ꓧꓪ ꓟꓽ ꓧꓪ ꓡꓰ ꓑ ꓫꓵ ꓑꓲꓹ ꓪ ꓠꓽ ꓓ ꓥꓳ꓿ ꓬꓲ ꓔꓯ ꓖꓳ ꓗꓪ ꓡꓰ ꓟꓽ ꓔꓬ ꓣꓳ ꓙꓳ꓿ ꓬꓲ ꓗꓪ ꓘꓴꓽ ꓒ ꓫꓵ ꓙꓳ ꓙꓳ꓿ ꓬꓲ ꓘꓴꓽ ꓡꓱ ꓣꓳ ꓔꓬ ꓣꓳ ꓫꓵ ꓟꓳꓸ ꓟꓳꓸ ꓟꓽ ꓓ ꓕꓱ ꓡꓱ ꓗꓹ ꓫꓵ ꓥ ꓐꓷˍ ꓥ꓿ ꓒꓳꓹ ꓐꓳ ꓗꓽ ꓠꓬꓲ ꓟ ꓔꓯ ꓟ ꓔꓯ ꓟꓳꓸ ꓣꓳ ꓙꓲ-ꓢꓴ ꓢꓷꓸˍ ꓟ ꓥꓳ ꓥ꓿ ꓖꓳ ꓡꓱ ꓠꓬꓲ ꓩꓴ ꓐꓳ ꓕꓱ ꓟ ꓔꓯ ꓟꓳꓸ ꓕꓱ ꓡꓱ ꓐꓯ ꓑꓲ ꓡ ꓕꓯ ꓠꓬꓲꓸ ꓟꓲ ꓢꓲꓽ ꓫꓬ ꓕꓳ ꓗꓪ ꓡꓰ ꓮ ꓡꓲ ꓐꓯˍ ꓐꓯˍ ꓟ ꓔꓯ ꓟꓳꓸ ꓣꓳ ꓔꓯ ꓔꓱꓹ ꓠꓬꓲ ꓡꓯ꓿ ꓬꓲ-ꓚꓲ-ꓑꓴ-ꓕꓳ 2 ꓕꓱ 15 ꓝꓲꓸ ꓗꓪ ꓐꓰ 17 ꓝꓲꓸ ꓗꓪ ꓕꓱ ꓡꓱ ꓐꓯˍ꓿ ꓐꓱ ꓔꓯ ꓡꓳꓸ ꓙ ꓠꓹ ꓟ ꓬꓰ-ꓧꓳ-ꓧꓪ ꓪꓴ-ꓢ ꓡꓰ ꓡ ꓞꓳ ꓖꓳ ꓟ ꓔꓯ ꓬꓰ ꓓꓰ ꓐꓱ ꓗꓪ ꓔꓬ ꓝꓲˍ ꓡꓳ꓿ ꓬꓰ-ꓧꓳ-ꓧꓪ ꓪꓴ-ꓢ ꓡꓰ ꓬꓲ ꓔꓯ ꓕꓴ ꓪꓽ ꓖꓶ ꓢꓲ ꓐꓱ ꓗꓪ ꓟ ꓢꓷꓹ ꓢꓶ ꓡꓳ ꓢꓶ ꓠꓬ ꓠꓴ ꓮ ꓡꓲ ꓠꓲꓹ ꓫꓵˍ ꓠꓬ ꓖꓳ ꓡꓱ ꓧꓽ ꓙꓽ ꓛꓲˍ ꓥꓳ꓿ ꓖꓳ ꓡꓱ ꓥ ꓟꓲ ꓙꓲˍ ꓟ ꓐꓰ ꓥꓶˍ ꓟ ꓔꓯ ꓦꓰꓽ ꓗꓴˍ ꓟ ꓢꓷꓸ ꓠꓲꓹ ꓢꓲ ꓜꓲ ꓗꓪ ꓟ ꓢꓷꓹ ꓢꓶ ꓠꓬ ꓠꓴ ꓪꓽ ꓧꓽ ꓙꓽ ꓟꓽ ꓓ꓿ ꓮ ꓡꓲ ꓐꓰ ꓠꓬ ꓢꓷꓹ ꓢꓶ ꓖꓳ ꓟ ꓜꓽ ꓗꓷ ꓕꓲ ꓠꓬꓲ ꓠꓬ ꓮ ꓡꓲ ꓥ ꓟꓲ ꓠꓴ ꓠꓽ ꓫꓵꓻ ꓥꓳ ꓐꓯ ꓖꓶˍ ꓡꓳ꓿ ꓪꓴ-ꓢ ꓠꓲ ꓬꓲ ꓪꓽ ꓔꓯ ꓙꓴ ꓗꓽ ꓖꓶˍ ꓟ ꓐꓱ ꓔꓱꓹ ꓦꓲ ꓗꓪ ꓙꓲˍ ꓟ ꓟꓽ ꓙꓲˍ ꓟ ꓔꓯ ꓐꓱ ꓗꓪ ꓟ ꓢꓷꓸ ꓠꓲꓹ ꓗꓪ ꓟ ꓢꓷꓸ ꓢꓶ ꓕꓱ ꓟ ꓠꓬ ꓮ ꓡꓲ ꓥ ꓟꓲ ꓜꓽ ꓟꓽ ꓓ ꓐꓯ ꓟ ꓪꓴ-ꓢ ꓠꓲ ꓬꓲ ꓪꓽ ꓔꓯ ꓙꓴ ꓗꓽ ꓖꓶ ꓔ꓿ ꓜꓽ ꓖꓶ ꓜꓽ ꓟꓽ ꓓ ꓜꓽ ꓕꓲ ꓠꓬꓲ ꓡꓰ ꓐꓯˍ꓾ ꓜꓽ ꓕꓲ ꓠꓬꓲ ꓫꓵꓻ ꓥꓳ ꓐꓯˍ ꓟ ꓕꓲ ꓜꓽ ꓕꓲ ꓠꓬꓲ ꓫꓵꓻ ꓥꓳ ꓕꓱ ꓡꓱ ꓐꓯˍ꓿ ꓖꓳ ꓡꓱ ꓥ ꓕꓯ ꓠꓬ ꓩꓴ ꓕꓱ ꓟ ꓖꓹ ꓓꓰꓽ ꓕꓲ ꓐꓷ꓿ ꓬꓲ ꓪꓽ ꓓꓰꓽ ꓔꓬ ꓓꓰꓽ ꓕꓳ ꓟ ꓗꓪ ꓪꓴ-ꓢ ꓡꓰ ꓢꓷꓸ ꓢꓶ ꓕꓱ ꓟ ꓕꓽ ꓜꓽ ꓐꓯˍ ꓟ ꓬꓲ ꓚꓰ ꓥꓪ ꓡꓰ ꓥꓪ ꓐꓯ ꓔꓯ ꓪꓴ-ꓢ ꓡꓰ ꓕꓽ ꓜꓽ ꓙꓳ꓾ ꓫꓱꓽ ꓖꓶ ꓫꓱꓽ ꓟꓽ ꓓ ꓙꓳ ꓕꓱ ꓡꓱ ꓐꓯˍ꓿ ꓖꓳ ꓡꓱ ꓥꓪ ꓕꓱ ꓟ ꓕꓱ ꓓꓵꓽ ꓙꓽ ꓛꓲ ꓕꓯ ꓜꓽ ꓟꓶ ꓜꓽ ꓬꓲ ꓫꓱꓽ ꓔꓯ ꓟꓳꓸ ꓓꓵꓽ ꓙꓽ ꓛꓲˍ꓿ ꓜꓽ ꓟꓶ ꓜꓽ ꓬꓲ ꓫꓱꓽ ꓕꓱ ꓟ ꓠꓬ ꓞꓲ ꓡꓲ ꓟꓶ ꓡꓰ ꓗꓹ ꓫꓵꓽ ꓕꓲ ꓟ ꓥ ꓐꓷ ꓥ꓿ ꓣꓳ ꓠꓬ ꓙꓲ ꓔꓬ ꓖꓶ ꓠꓬ ꓐꓱ ꓞꓶꓽ ꓪ ꓗꓷ ꓕꓼ ꓔꓯꓹ ꓡ ꓔꓯꓹ ꓡꓰ ꓪꓴꓽ ꓡꓳ꓿ ꓤ ꓟꓶ ꓤ ꓠꓽ ꓪꓴꓽ ꓚꓱꓹ ꓢꓶ ꓔ ꓟ ꓡꓰ ꓔꓱꓹ ꓠꓬꓲ ꓔꓱꓹ ꓠꓬꓲ ꓔꓱꓹ ꓠꓬꓲ ꓟꓽ ꓥ꓿ ꓮꓸ ꓫꓵ ꓟꓵ ꓙꓳ ꓓꓳ ꓡꓰ ꓬꓲ-ꓐ-ꓡ-ꓦ ꓮꓸ ꓫꓵ ꓟꓵ ꓙꓳ ꓥ ꓢꓴ ꓟ ꓞꓲ ꓡꓲ ꓟꓶ ꓡꓰ ꓔꓱꓹ ꓠꓬꓲ ꓤ ꓟꓶ ꓤ ꓕꓲ ꓧꓪ ꓪ ꓫꓸ ꓑꓲ ꓠꓹ ꓟ ꓔꓯ ꓬꓲ ꓫꓸ ꓓ ꓥ꓿ ꓮ ꓪꓽ ꓡꓯ ꓞꓲ ꓡꓲ ꓟꓶ ꓕꓲ ꓘꓱꓹ ꓟ ꓕꓲ ꓠꓬꓲ ꓗꓷ ꓕꓽ ꓣꓳ ꓞꓳ ꓑ ꓙꓽ ꓟꓽ ꓓꓳ ꓡꓯ꓿ ꓪꓴꓸ ꓐꓯ ꓠꓲꓹ ꓫꓸ ꓟ ꓫꓵꓽ ꓥ꓿ ꓬꓲ ꓪꓽ ꓥ ꓟꓲ ꓕꓱ ꓟ ꓡꓰ ꓫꓱꓸ ꓥ ꓡꓯꓼ ꓫꓵ ꓡꓯꓼ ꓫꓵ ꓕꓲ ꓔꓱꓹ ꓠꓬꓲ ꓚꓲ ꓚ ꓕꓲ ꓜꓲ ꓕꓲ ꓓꓵ ꓡ ꓕꓲ ꓡꓰ ꓢꓲ ꓟ ꓕꓲ ꓓꓵ ꓬꓲ ꓖꓶ ꓞꓲ ꓡꓲ ꓟꓶ ꓡꓰ ꓔꓱꓹ ꓔꓱꓹ ꓠꓬꓲ ꓔꓯ ꓧꓪꓹ ꓠꓲꓹ ꓟ ꓪꓴꓻ ꓥꓳ ꓡꓯ ꓟꓽ ꓥ꓿ ꓕꓲ ꓘꓶꓽ ꓔꓱꓹ ꓠꓬꓲ ꓔꓯ ꓟꓽ ꓥ ꓠꓯ ꓕꓲ ꓔꓱꓹ ꓠꓬꓲ ꓔꓯ ꓮ ꓐꓶ ꓢꓲ ꓢꓲ ꓕꓲ ꓟ ꓗꓷ ꓔꓱꓹ ꓠꓬꓲ ꓠꓽ ꓜꓽ ꓙꓵ ꓠꓽ ꓠꓹ ꓔꓲ ꓔ ꓟꓯ ꓕꓲ ꓟ ꓮ ꓡꓲ ꓖꓶ ꓛꓱꓼ ꓡ ꓥꓳ ꓐꓯ ꓪꓰ ꓞꓲ ꓡꓲ ꓟꓶ ꓡꓰ ꓓꓵꓽ ꓙꓽ ꓢꓲ ꓕꓽ ꓧꓹ ꓜꓽ ꓗꓷꓳ꓿ ꓮ ꓕꓯ ꓠꓬ ꓬꓲ ꓤ ꓟꓶ ꓔꓯ ꓟꓲ ꓖꓶ ꓢꓰꓽ ꓡꓳ ꓐꓯ꓿ ꓢ-ꓓꓯ ꓕꓲ ꓟ ꓠꓬ ꓬꓲ ꓠꓯꓸꓼ ꓗꓪ ꓔꓱꓹˍ ꓟ ꓕꓲ ꓘꓶꓻ ꓡꓰ ꓟꓽ ꓙꓳ꓿ ꓔꓱ ꓗꓪ ꓬꓳ-ꓦ ꓕꓳ 8 ꓕꓱ 44 ꓝꓲꓸ ꓗꓪ ꓟ ꓠꓬ ꓢ-ꓓꓯ ꓠꓬ ꓗꓶꓸˍ ꓟ ꓬꓲ ꓐꓹ ꓐ ꓥ ꓐꓯˍ꓿ ꓬꓲ ꓗꓶꓸˍ ꓟ ꓔꓯ ꓟ ꓮ ꓠꓬ ꓟꓽ ꓞꓲ ꓡ ꓔꓲ ꓢꓴ꓾ ꓮ ꓟꓬ ꓟꓽ ꓞꓲ ꓢꓷꓸ ꓢꓴ꓾ ꓮ ꓡꓲ ꓢꓲ ꓗꓶꓸ ꓪꓴꓻ ꓡꓰ ꓠꓹ ꓟ ꓕꓲ ꓜꓶꓻ ꓡꓰ ꓕꓲ ꓜꓶꓻ ꓗꓪ ꓡꓽ ꓞꓳ ꓔꓯ ꓗꓶꓸˍ ꓟ ꓕꓱ ꓟ ꓠꓬ ꓮꓸ ꓓꓲꓽ ꓡꓰ ꓪꓽ ꓠꓬꓲ ꓥ꓿ ꓬꓲ ꓗꓶꓸˍ ꓟ ꓚꓴꓽ ꓣꓱꓽ ꓕꓱ ꓟ ꓠꓬ ꓮ ꓟꓬ ꓟꓽ ꓞꓲ ꓠꓯꓸ ꓫꓵꓽ ꓥ꓿ ꓖꓳ ꓡꓱ ꓠꓬꓲ ꓤ ꓟꓶ ꓤ ꓔꓯ ꓗꓶꓸ ꓕꓲ ꓡꓰ ꓔꓯ ꓤ ꓟꓶ ꓤ ꓥ ꓟꓲ ꓤ ꓗꓷ ꓔꓯ ꓬꓲ ꓤ ꓖꓳ ꓔꓯˍ ꓟꓲ ꓖꓶ ꓤ ꓗꓷꓳ ꓕꓱ ꓡꓱ ꓐꓯˍ꓿ ꓖꓳ ꓟ ꓑꓶꓸ ꓓꓴ ꓕꓱ ꓗꓪ ꓢꓳ ꓣꓳ ꓵ ꓗꓷ ꓟ ꓠꓯꓸ ꓗꓪ ꓢꓲꓹ ꓢꓲ ꓕꓱ ꓟ ꓕꓽ ꓜꓽ ꓐꓯ ꓔꓯ ꓪꓴ-ꓢ ꓠꓲ ꓕꓽ ꓜꓽ ꓐꓯˍ ꓟ ꓔꓯ ꓬꓲ ꓪꓽ ꓜꓽ ꓗꓷꓳ꓿ ꓜꓽ ꓗꓷ ꓔꓯ ꓠꓴ ꓪꓽ ꓫꓵꓻ ꓡ ꓥꓳ ꓐꓯ ꓔꓯ ꓬꓲ ꓪꓽ ꓠꓬ ꓦ ꓖꓳ ꓓꓱ ꓠꓬ ꓦ ꓠꓬ ꓫꓵꓻꓳ ꓕꓱ ꓐꓯ ꓠꓽ ꓗꓹ ꓥꓳ꓿ ꓥ ꓖꓳ ꓟ ꓑꓶꓸ ꓓꓴ ꓕꓱ ꓗꓪ ꓬꓲ ꓚꓰ ꓪꓴꓸ ꓕꓳ 3 ꓕꓱ 23 ꓝꓲꓸ ꓪ ꓕꓱ ꓡꓱ ꓐꓯˍ꓿ ꓖꓳ ꓡꓱ ꓠꓬꓲ ꓬꓰ-ꓧꓳ-ꓧꓪ ꓪꓴ-ꓢ ꓡꓰ ꓞꓳ ꓤ ꓔꓯ ꓬꓲ ꓓꓰ ꓐꓱ ꓗꓪ ꓐꓰ ꓖꓼ ꓓꓳ ꓩꓴ ꓗꓷ ꓢꓲ ꓬꓲ ꓔꓯ ꓟꓲꓽ ꓬꓰ ꓜꓽ ꓜꓽ ꓝꓲˍ ꓡꓳ꓿ ꓕꓱ ꓮꓽ ꓢꓳ ꓠꓽ ꓕꓽ ꓜꓽ ꓐꓯ ꓠꓴ ꓟ ꓬꓲ ꓪꓽ ꓔꓯ ꓙꓳ ꓗꓽ ꓖꓶ ꓔꓳ ꓟ ꓥ꓿ ꓖꓳ ꓡꓱˍ ꓟꓲ ꓪ ꓬꓲ ꓪꓽ ꓜꓽ ꓖꓶ ꓜꓽ ꓖꓶ ꓔꓯ ꓪꓴ-ꓢ ꓠꓲ ꓕꓯ ꓟ ꓟꓳꓸ ꓖꓶ ꓕꓯ ꓠꓬ ꓦ ꓖꓳ ꓓꓱ ꓥ ꓟꓲ ꓫꓵꓻ ꓬꓲ ꓓꓰ ꓐꓱ ꓗꓪ ꓟꓲ ꓔꓬ ꓟ ꓪ ꓕꓱ ꓡꓱ ꓗꓷ ꓡꓰꓳ ꓕꓱ ꓡꓱ ꓐꓯˍ ꓥ꓿ ꓖꓳ ꓟ ꓑꓶꓸ ꓓꓴ ꓠꓲꓹ ꓠꓵˍ ꓟ ꓬꓲꓼ ꓤ ꓠꓬꓲ ꓤ ꓐꓴ ꓕꓱ ꓟ ꓥ ꓟꓲ ꓣꓳ ꓐꓱ ꓪꓽ ꓘꓶꓸ ꓙꓳ ꓗꓽ ꓖꓶ ꓓꓴ ꓙꓳˍ ꓐꓷ ꓥ꓿ ꓖꓳ ꓡꓱ ꓠꓬꓲ ꓣꓳ ꓜꓶꓻ ꓠꓯꓸꓼ ꓗꓪ ꓣꓳ ꓔꓯ ꓡꓰ ꓙꓳ ꓗꓽ ꓖꓶ ꓓꓴ ꓮꓸ ꓫꓵ ꓙꓳˍ꓿ ꓣꓳ ꓜꓶꓻ ꓔꓯ ꓡꓰ ꓙꓳ ꓗꓽ ꓖꓶ ꓓꓴ ꓮꓸ ꓫꓵ ꓙꓳˍ꓿ ꓣꓳ ꓜꓶꓻ ꓔꓯ ꓕꓱ ꓡꓱ ꓐꓯ ꓡꓳꓹ ꓫꓵ ꓮꓸ ꓫꓵ ꓙꓳˍ꓿ ꓕꓱ ꓟ ꓔꓯ ꓒ ꓐꓯ ꓡ ꓐꓯ ꓠꓲ ꓔꓷꓹ ꓟ ꓓꓰꓽ ꓙꓳˍ ꓥ꓿ ꓔꓷꓹ ꓒꓲꓼ ꓟꓽ ꓙꓳ ꓗꓷ ꓡꓰ ꓗꓴˍ ꓥ꓿ ꓖꓳ ꓡꓱ ꓠꓬꓲꓸ ꓟꓲ ꓠꓬ ꓓꓴꓸ ꓓꓴ ꓤ ꓕꓱ ꓡꓱ ꓐꓯ ꓙꓽ ꓥꓳ ꓥ꓿ ꓠꓬꓲ ꓘꓶꓻ ꓕꓲ ꓘꓶꓻ ꓗꓪ ꓠꓬ ꓪꓴ-ꓢ ꓟꓴꓽ ꓗꓪ ꓝꓲ ꓓꓴ ꓠꓬꓲ ꓡꓳ ꓔꓶˍ ꓐꓰ ꓬꓲ ꓤ ꓟꓶ ꓔꓯ ꓮ ꓡꓲ ꓐꓯ ꓓ꓿ ꓬꓲ ꓚꓲ ꓪꓴꓸ ꓓꓳ 19 ꓕꓱ 16 ꓝꓲ ꓕꓱ ꓐꓯ ꓡꓳꓽ ꓔꓶ ꓠꓬ ꓮꓸ ꓟꓲ ꓙꓲ ꓠꓲꓹ ꓟꓽ ꓫꓵˍ ꓟꓲ ꓬꓲ ꓧꓳꓽ ꓧꓪꓽ ꓠꓬ ꓬꓲ ꓔꓯ ꓫꓱꓸ ꓤ ꓠꓬꓲ ꓬꓲˍ ꓐꓰ ꓬꓲ ꓤ ꓟꓶ ꓬꓲˍ ꓟꓲ ꓠꓬꓲꓽ ꓫꓵꓸ ꓔꓯˍ ꓟꓲ ꓖꓳ ꓠꓬꓲꓽ ꓣꓳ ꓡꓰ ꓡꓳ ꓒꓱ ꓗꓪ ꓐꓰ ꓖꓼ ꓓꓳ ꓗꓷˍ ꓡꓳ꓿ ꓬꓲ ꓪꓽ ꓔꓯ ꓘꓳꓽ ꓓꓳ ꓡ ꓗꓷˍ ꓠꓬ ꓟꓴꓽ ꓗꓪ ꓝꓲ ꓓꓴ ꓕꓲ ꓣꓳ ꓡꓰ ꓠꓴ ꓪꓽ ꓟꓽ ꓫꓵ ꓠꓹ ꓟ ꓔꓲꓸ ꓒꓳꓹ ꓕꓽ ꓡꓳ꓿ ꓓꓲ ꓟꓵꓽ ꓮ ꓡꓲ ꓗꓪˍ ꓟꓲ ꓟꓽ ꓠꓽ ꓠ ꓪꓽ ꓚꓲ ꓗꓪ ꓛꓰꓹ ꓙꓰ ꓐꓯ ꓖꓶˍ ꓡꓳ꓿ ꓕꓲ ꓗꓪ ꓟꓴꓽ ꓗꓪ ꓝꓲ ꓓꓴ ꓠꓲ ꓐꓯ ꓖꓶ ꓡ ꓟ ꓠꓬ ꓠꓴ ꓪꓽ ꓠꓬ ꓮ ꓡꓲ ꓐꓯˍ ꓮ ꓡꓲ ꓐ ꓡ ꓡꓰ ꓛꓰꓹ꓾ ꓮ ꓡꓲ ꓐ ꓡ ꓡꓰ ꓛꓰꓹ꓿ ꓖꓳ ꓢꓲ ꓠꓴ ꓪꓽ ꓠꓬ ꓮ ꓡꓲ ꓥ ꓟꓲ ꓔꓲꓸ ꓒꓳꓹ ꓕꓽ ꓡꓳꓸ ꓟ ꓥ ꓐꓯ ꓠꓴ ꓟ ꓙꓳ ꓗꓽ ꓖꓶ ꓓꓴ ꓟ ꓟꓳꓸ ꓗꓷ ꓪ꓿ ꓙꓳ ꓗꓽ ꓖꓶ ꓓꓴ ꓟ ꓟꓳꓸ ꓗꓷ ꓪ꓿ ꓖꓳ ꓕꓯ ꓠꓬ ꓮ ꓡꓲ ꓗꓷ ꓡꓰ ꓪ꓿ ꓔꓯ ꓗꓪ ꓡꓳꓸ ꓠꓬꓲ ꓕꓯ ꓬꓲ ꓚꓲ ꓪꓴꓸ ꓕꓳ 19 ꓕꓱ 23 ꓗꓪ ꓐꓰ 26 ꓝꓲ ꓡꓳ ꓔꓶ ꓢꓳ ꓪ ꓗꓪ ꓛꓲ ꓬꓰ ꓠꓬ ꓟꓲꓽ ꓟꓲ ꓓꓳ ꓡ ꓡꓳ꓿ ꓖꓳ ꓕꓯ ꓟꓴꓽ ꓗꓪ ꓗꓪ ꓐꓰ ꓬꓲ ꓧꓳꓽ ꓧꓪꓽ ꓡꓰ ꓢꓳ-ꓓꓳ-ꓟ ꓐꓰ ꓳ-ꓟꓳ-ꓡ ꓕꓯꓽ ꓢꓲ ꓗꓪ ꓮꓸ ꓔꓳꓸ ꓐꓬ ꓞꓹ ꓟ ꓡꓳ ꓐ ꓦ ꓩꓴ ꓡ ꓢꓲ ꓡꓳ ꓒꓱ ꓮꓽ ꓙꓵ ꓓꓲ ꓟꓵꓽ ꓮꓽ ꓙꓵ ꓖꓳ ꓗꓪ ꓔꓬ ꓢꓴ ꓮꓽ ꓙꓵˍ ꓐꓰ ꓟꓲ ꓠꓯ ꓗꓪ ꓣꓱꓻ ꓞꓹ ꓟ ꓮꓽ ꓙꓵ ꓔꓯ ꓛꓴ ꓖꓴ ꓡꓰ ꓝꓲˍ ꓡꓳ꓿ ꓖꓳ ꓡꓱ ꓥ ꓟꓲ ꓡꓳꓽ ꓔꓶ ꓬꓲ ꓤ ꓟꓶ ꓠꓬ ꓔꓲꓸ ꓒꓳꓹ ꓡꓳꓸ ꓗꓷˍ ꓠꓬꓲ ꓞꓼ ꓐꓳ ꓬꓰ ꓘꓴ ꓕꓲ ꓕꓷꓹ ꓒꓬꓱꓼ ꓡꓳ꓿ ꓮ ꓡꓲ ꓥ ꓟꓲ ꓕꓲ ꓟ ꓢꓲꓽ ꓢꓲ ꓟ ꓥ ꓢꓲ ꓥ꓿ ꓮ ꓡꓲ ꓥ ꓟꓲ ꓔꓲꓸ ꓒꓳꓹ ꓕꓽ ꓡꓳꓸ ꓟ ꓥ ꓐꓯ ꓟ ꓬꓲ ꓪꓽ ꓔꓯ ꓙꓳ ꓗꓽ ꓖꓶ ꓔ꓿ ꓖꓳ ꓡꓱ ꓟꓲ ꓟꓴꓽ ꓗꓪ ꓗꓪ ꓐꓰ ꓮꓸ ꓔꓳꓸ ꓓꓽ ꓟ ꓪꓴꓽ ꓖꓳ ꓡ ꓕꓲ ꓒꓳꓹ ꓓꓽ ꓟ ꓒꓳꓹ ꓖꓶ ꓓꓯ ꓠꓬ ꓮ ꓡꓲ ꓗꓷ ꓡꓰ ꓬꓲ ꓢꓲꓽ ꓢꓲꓽ ꓟ ꓗꓷ ꓡꓰ ꓪ꓿ ꓖꓳ ꓟ ꓑꓶꓸ ꓓꓴ ꓞꓼ ꓐꓳ ꓬꓰ ꓘꓴ ꓕꓲ ꓕꓷꓹ ꓒꓬꓱꓼ ꓡꓳ ꓐꓯ꓿ ꓞꓼ ꓐꓳ ꓚꓬꓸ ꓙꓳ ꓫꓬꓼ ꓐꓯ ꓥ ꓗꓴ ꓠꓯ ꓥ ꓞꓳ ꓤ ꓕꓲ ꓣꓳ ꓜꓲ ꓘꓴ ꓒꓬꓱꓼ ꓡꓳ ꓐꓯ ꓔ ꓜꓽ ꓙꓳ ꓫꓬꓼ ꓟ ꓥ꓿ ꓗꓸ ꓠꓯꓸ ꓜꓲꓽ ꓟ ꓐꓱ ꓙꓳ ꓗꓽ ꓖꓶ ꓓꓴ ꓕꓱ ꓡꓱ ꓫꓵꓽ ꓥ ꓐꓷˍ ꓐꓯ ꓟ ꓔꓯ ꓟꓳꓸ ꓣꓳ ꓕꓱ ꓡꓱ ꓢꓴ ꓟꓶ ꓓꓴ ꓙꓳˍ ꓥ꓿ ꓮ ꓟꓶ ꓕꓲ ꓗꓪ ꓢ ꓣꓳ ꓕꓲ ꓣꓳ ꓔꓯ ꓪꓴ-ꓢ ꓡꓰ ꓙꓳ ꓗꓽ ꓖꓶˍ ꓟ ꓔꓯ ꓟꓳꓸ ꓕꓲ ꓗꓪ ꓟ-ꓕꓲ ꓕꓳ ꓗꓪ ꓡꓳꓸ ꓠꓬꓲ ꓡꓯ꓿ 26 ꓕꓱ ꓗꓪ ꓕꓱ ꓡꓱ ꓐꓯˍ 20 ꓝꓲꓸ ꓗꓪ ꓐꓰ 25 ꓝꓲꓸ꓿ ꓟꓶꓼ ꓘꓶꓽ ꓛꓲ ꓡ ꓠꓬ ꓬꓰ-ꓢꓴ ꓠꓬ ꓬꓲ ꓛꓳꓽ ꓒꓯꓹ 12 ꓣꓳ ꓐꓰ ꓕꓲ ꓪꓽ ꓜ ꓤ ꓠꓹ ꓟ ꓗꓳ ꓔꓬ ꓡꓳ꓿ ꓬꓲ ꓪꓽ ꓜ ꓤ ꓔꓬ ꓕꓯ ꓬꓰ-ꓢꓴ ꓡꓰ ꓥꓪ ꓡꓰ ꓠꓴ ꓪꓽ ꓔꓯ ꓔꓱꓹ ꓔꓱꓹꓼ ꓐꓯ ꓖꓶˍ ꓠꓬꓲ ꓠꓴ ꓪꓽ ꓗꓪ ꓟ ꓕꓲ ꓣꓳ ꓡꓰ ꓥꓪ ꓔꓯ ꓪꓴꓽ ꓤ ꓗꓷˍ ꓥꓳ ꓐꓯˍ ꓡꓳ꓿ ꓬꓲ ꓪꓽ ꓠꓽ ꓠꓲꓹ ꓟ ꓮꓽ ꓘꓶꓸ ꓫꓸ ꓢꓲ ꓕꓲ ꓣꓳ ꓗꓸ ꓠꓯꓸ ꓕꓲ ꓣꓳ ꓬꓲ ꓔꓯ ꓢꓲ ꓒꓽꓳ ꓥꓪ ꓥ ꓡ ꓐꓰ ꓠ ꓠꓬꓲˍ ꓡꓳ꓿ ꓖꓳ ꓡꓱ ꓠꓬ ꓬꓲ ꓒꓳꓹ ꓖꓶ ꓢꓲ ꓥꓪ ꓐꓰ ꓕꓲ ꓛꓳꓺꓼ ꓐꓯ ꓗꓪ ꓔꓲꓹ ꓜꓽ ꓗꓷˍ ꓟ ꓖꓳ ꓕꓲ ꓣꓳ ꓡꓰ ꓥꓪ ꓔꓯ ꓪꓴꓽ ꓜꓽ ꓗꓷˍ ꓥꓳ꓿ ꓡ ꓞꓳ ꓮ ꓐꓲ ꓠꓽ ꓕꓳ ꓶ ꓗꓪ ꓬꓲ ꓔꓯ ꓟꓳꓸ ꓐꓳ ꓔ ꓟ ꓡꓰ ꓐꓰ ꓗꓷ ꓡꓰˍ ꓥꓳ꓿ ꓖꓳ ꓡꓱ ꓥ ꓟꓲ ꓡ ꓞꓳ ꓮ ꓐꓲ ꓔꓯ ꓪꓴꓽ ꓜꓽ ꓢꓴ ꓖꓳ ꓕꓲ ꓣꓳ ꓠꓽ ꓫꓸ ꓙꓵˍ ꓥꓳ꓿ ꓖꓳ ꓕꓲ ꓣꓳ ꓟꓽ ꓦꓵ ꓡ ꓐꓷˍ ꓠꓬ ꓬꓲ ꓐꓱ ꓶ ꓮꓽ ꓘꓶꓸ ꓙꓲˍ ꓡꓳ ꓫꓵꓽ ꓥꓳ ꓐꓯˍ ꓡꓳ꓿ ꓬꓲ ꓔꓯ ꓪꓴꓽ ꓜꓽ ꓢꓴ ꓬꓴ-ꓓ ꓡꓰ ꓒꓳꓹ ꓖꓶ ꓢꓲ ꓟꓸ ꓒꓽꓳ ꓥꓪ ꓥ ꓡ ꓐꓯˍ ꓡꓳ꓿ ꓬꓲ ꓡꓰ ꓠꓴ ꓐꓯ ꓬꓯꓼ ꓗꓷꓳ ꓐꓰ ꓒꓳꓹ ꓖꓶˍ ꓡꓳ꓿ ꓔꓲ ꓗꓪ ꓢꓲ ꓒꓽ ꓬꓰ-ꓢꓴ ꓠꓬ ꓟꓽ ꓡꓳꓽ ꓟꓽ ꓛꓵ ꓕꓯˍ ꓡꓰ ꓮ ꓡꓲ ꓥ ꓟꓲ ꓡ ꓞꓳ ꓮ ꓐꓲ ꓠꓬ ꓛꓴꓽ ꓙꓳ ꓢꓴ ꓡꓯꓼ ꓒꓯꓹ ꓗꓪ ꓫꓵꓽˍ ꓥꓳ ꓕꓱ ꓡꓱ ꓐꓯ ꓔ꓿ ꓖꓳ ꓕꓯ ꓪꓽ ꓬꓲꓼ ꓪꓽ ꓔꓴ ꓗꓪ ꓟ-ꓕꓲ ꓕꓳ 26 ꓕꓱ ꓗꓪ ꓛꓲ ꓡ ꓕꓯ ꓮꓽ ꓢꓳꓸˍ ꓡꓰ ꓬꓴ-ꓓ ꓠꓬ ꓢꓲ ꓒꓽ ꓬꓰ-ꓢꓴ ꓔꓯ ꓪꓴꓽ ꓜꓽ ꓗꓷ ꓐꓴ ꓔꓴ ꓗꓪ ꓟ-ꓕꓲ ꓕꓳ 26 ꓕꓱ 14 15 ꓗꓪ ꓐꓳ ꓔ꓿ ꓖꓳ ꓢꓲ ꓬꓴ-ꓓ ꓠꓬ ꓢꓲ ꓒꓽ ꓬꓰ-ꓢꓴ ꓔꓯ ꓡꓯꓼ ꓙꓱ ꓠꓹ ꓟ ꓬꓲ ꓚꓱꓹ ꓧꓪ ꓔꓬ ꓥ ꓐꓯˍ꓿ ꓖꓳ ꓡꓱ ꓖꓳ ꓗꓸ ꓠꓲ ꓝꓲ ꓓꓴ ꓐꓴ 12 ꓣꓳ ꓐꓰ ꓕꓲ ꓪꓺꓼ ꓔꓬ ꓢꓲ ꓠꓲ ꓮ ꓡꓲ ꓥ ꓟꓲ ꓠꓴ ꓪꓽ ꓗꓳ ꓡꓳ ꓗꓪ ꓕꓲ ꓣꓳ ꓥꓪ ꓔꓯ ꓪꓴꓽ ꓜꓽ ꓡ ꓥꓳ ꓐꓯ ꓐꓯ ꓥꓪ ꓐꓰ ꓕꓲ ꓪꓺꓼ ꓑꓸ ꓑꓸ ꓔꓲꓹ ꓤ ꓢꓴ ꓟ ꓖꓳ ꓟ ꓠꓲ ꓥꓪ ꓔꓯ ꓪꓴꓽ ꓜꓽ ꓡ ꓥꓳ ꓕꓱ ꓡꓱ ꓐꓯˍ꓿ ꓖꓳ ꓕꓯ ꓕꓲ ꓣꓳ ꓡꓰ ꓕꓲ ꓣꓳ ꓥ ꓥ ꓥ ꓥ ꓐꓯ ꓕꓲ ꓣꓳ꓿ ꓖꓳ ꓕꓯ ꓬꓴ-ꓓ ꓖꓶ ꓟꓸ ꓒꓽꓳ ꓥꓪ ꓥ ꓐꓯ ꓕꓯ ꓥꓳ ꓓꓰ ꓐꓯˍ ꓟ ꓕꓲ ꓢꓲ ꓒꓽ ꓬꓰ-ꓢꓴ ꓠꓬ ꓬꓴ-ꓓ ꓔꓯ ꓖꓶ ꓠꓲꓹ ꓟ ꓧꓪꓸ ꓛꓲ ꓡ ꓠꓹ ꓟ ꓐꓱ ꓶ ꓙꓴ ꓗꓽ ꓖꓶ ꓫꓵꓽ ꓥ ꓐꓷ ꓥ꓿ ꓕꓲ ꓠꓴ ꓪꓽ ꓗꓳ ꓡꓳ ꓗꓪ ꓕꓲ ꓣꓳ ꓗꓪ ꓐꓰ ꓥꓪ ꓔꓯ ꓪꓴꓽ ꓜꓽ ꓡ ꓥꓳ꓿ ꓟꓸ ꓒꓽꓳ ꓥꓪ ꓥ ꓐꓯ ꓕꓯ ꓥꓳ ꓓꓰ ꓐꓯ ꓢꓲ ꓟ ꓕꓲ ꓖꓳ ꓡꓱ ꓠꓬꓲ ꓕꓱ ꓗꓪ ꓬꓲ ꓠꓬ ꓪꓴꓽ ꓜꓽ ꓗꓷ ꓐꓷ꓿ ꓖꓳ ꓡꓱ ꓥ ꓟꓲ ꓬꓲ ꓠꓲꓹ ꓟ ꓒꓳꓹ ꓡ ꓟꓽ ꓢꓷ꓾ ꓬꓲ ꓠꓲꓹ ꓟ ꓧꓪꓸ ꓛꓲ ꓡ ꓟꓽ ꓢꓷ꓾ ꓢꓲ ꓒꓽ ꓬꓰ-ꓢꓴ ꓡꓰ ꓕꓱ ꓡꓱ ꓐꓰ ꓬꓲ ꓪꓽ ꓔꓯ ꓠꓬꓲ ꓖꓶˍ꓿ ꓖꓳ ꓡꓱ ꓥ ꓟꓲ ꓬꓴ-ꓓ ꓠꓬ ꓜꓲꓽ ꓜꓲꓽ ꓑꓲꓹ ꓑꓲ ꓜꓲꓽ ꓜꓲꓽ ꓑꓲꓹ ꓑꓲ ꓕꓱ ꓡꓱ ꓗꓷ ꓡꓰ ꓟꓽ ꓑꓶꓸ ꓓꓴ ꓬꓲ ꓟꓶꓽ ꓗꓪ ꓠꓬ ꓟ-ꓕꓲ ꓕꓳ ꓶ 27 ꓕꓱ 5 ꓝꓲꓸ ꓗꓪ ꓠꓬꓲ ꓖꓳ ꓕꓯ ꓬꓴ-ꓓ ꓡꓰ ꓒꓴ ꓒꓬꓸ ꓮꓽ ꓙꓵ ꓢꓲꓽ ꓫꓬ ꓦꓲ ꓗꓪ ꓡꓳ ꓔ ꓬꓰ ꓢꓲ ꓘꓶꓽ ꓛꓲꓽ ꓫꓵꓻꓳ꓿ ꓖꓳ ꓡꓱ ꓠꓬꓲ ꓬꓴ-ꓓ ꓔꓯ ꓙꓳ ꓗꓽ ꓖꓶˍ ꓟꓲ ꓟꓽ ꓓ ꓢꓲ ꓬꓲ ꓟꓶꓽ ꓗꓪ ꓠꓬ ꓮ ꓡꓲ ꓐꓯ ꓬꓲ ꓢꓯꓼ ꓟꓬ ꓞꓷꓹ ꓗꓷꓳ꓿ ꓘꓶꓽ ꓛꓲꓽ ꓫꓵꓻꓳ ꓕꓱ ꓡꓱ ꓐꓯˍ꓿ ꓢꓰꓼ ꓡ ꓢꓲ ꓬꓲ ꓪꓴꓻ ꓡꓰ ꓐꓶꓽ ꓡꓰꓳ ꓕꓱ ꓡꓱ ꓐꓯˍ꓿ ꓟꓵꓽ ꓖꓳ ꓟ ꓡꓰ ꓮꓽ ꓟ ꓡꓰ ꓣꓱꓽ ꓟꓽ ꓠ ꓗꓷ ꓡꓰꓳ ꓕꓱ ꓡꓱ ꓐꓯˍ꓿ ꓖꓳ ꓬꓲꓼ ꓤ ꓠꓬꓲ ꓤ ꓐꓴ ꓠꓬꓲꓸ ꓟꓲ ꓣꓳ ꓔꓯ ꓡꓰ ꓣꓳ ꓔꓯ ꓡꓰ ꓮꓸ ꓫꓵ ꓙꓳ ꓗꓽ ꓖꓶ ꓔꓬ꓿ ꓠꓴ ꓙꓱꓽ ꓟ ꓮꓽ ꓘꓶꓸ ꓕꓽ ꓙꓱꓽ ꓟ ꓥ꓿ ꓠꓴ ꓠꓬ ꓢꓴ ꓔꓯ ꓟꓽ ꓒꓵꓽ ꓟ ꓮꓽ ꓘꓶꓸ ꓕꓽ ꓕꓱ ꓥ꓿ ꓠꓴ ꓠꓬ ꓢꓴ ꓔꓯ ꓖꓽ ꓖꓶ ꓥ꓿ ꓠꓴ ꓠꓬ ꓫꓱꓸ ꓤ ꓟꓽ ꓟꓲꓽ ꓬꓰ ꓥ꓿ ꓠꓴ ꓠꓬ ꓪꓴ-ꓢ ꓔꓯ ꓙꓳ ꓒꓵꓽ ꓥ ꓐꓯ ꓟ ꓣꓳ ꓔꓯ ꓕꓱ ꓡꓱ ꓠꓬꓲꓸ ꓖꓶ ꓔꓬ ꓟ ꓡꓰ ꓐꓰ ꓕꓽ ꓥ꓿ ꓣꓳ ꓔꓯ ꓠꓬꓲꓸ ꓖꓶ ꓔꓬ ꓟ ꓡꓰ ꓐꓰ ꓢꓲ ꓒꓽ ꓠꓬꓲ ꓕꓱ ꓡꓱ ꓐꓯ ꓔꓬ꓿ ꓖꓳ ꓡꓱ ꓟꓲ ꓖꓽ ꓖꓶ ꓡꓯꓽ ꓘꓳ ꓐꓯ ꓖꓶ ꓖꓽ ꓖꓶ ꓠꓲꓹ ꓟ ꓫꓵ꓾ ꓣꓱꓽ ꓙ ꓡꓯꓽ ꓘꓳ ꓐꓯ ꓖꓶ ꓣꓱꓽ ꓙ ꓠꓲꓹ ꓟ ꓫꓵ꓾ ꓚꓴꓽ ꓒꓯꓹ ꓔꓯ ꓜꓲ ꓬꓰ ꓘꓶꓽ ꓫꓸ ꓕꓱ ꓔꓬ ꓙꓲˍ ꓟ ꓟꓽ ꓬꓰ꓾ ꓚꓴꓽ ꓒꓯꓹ ꓔꓯ ꓬꓲ ꓪ ꓕꓴˍ ꓟ ꓡꓰ ꓬꓰ ꓠꓯ ꓬꓲ ꓟꓶꓽ ꓠꓯ ꓕꓱ ꓡꓱ ꓗꓷ ꓡ ꓫꓵꓽ ꓥ ꓐꓷˍ꓿ ꓖꓳ ꓟ ꓑꓶꓸ ꓓꓴ ꓬꓲꓼ ꓤ ꓠꓬꓲ ꓤ ꓐꓴ ꓠꓬꓲꓸ ꓟꓲ ꓣꓳ ꓔꓯ ꓙꓳ ꓗꓽ ꓖꓶ ꓓꓴ ꓪꓽ ꓟꓬꓹ ꓫꓵꓽ ꓙꓳˍ ꓥ꓿ ꓕꓲ ꓫꓵꓽ ꓡꓰ ꓕꓲ ꓫꓵꓽ ꓐꓯ ꓖꓴ ꓟꓽ ꓓ ꓥ꓿ ꓣꓳ ꓔꓯ ꓥꓪ ꓔꓯ ꓠꓬ ꓮ ꓡꓲ ꓕꓲ ꓫꓵꓽ ꓟꓶ ꓥꓪ ꓔꓯ ꓙꓳ ꓗꓽ ꓥ ꓢꓶ꓾ ꓥꓪ ꓔꓯ ꓙꓳ ꓗꓽ ꓖꓶ ꓔꓬ ꓥ ꓢꓶ ꓐꓯˍ ꓟ ꓣꓳ ꓓꓵꓽ ꓙꓽ ꓠꓬꓲ ꓥ꓿ ꓣꓳ ꓓꓵꓽ ꓙꓽ ꓠꓬꓲ ꓢꓲ ꓠꓲ ꓥꓪ ꓔꓯ ꓙꓳ ꓗꓽ ꓖꓶˍ ꓟ ꓕꓱ ꓕꓲ ꓫꓵꓽ ꓥꓳ ꓐꓯ ꓠꓬ ꓣꓳ ꓠꓬ ꓠꓲꓹ ꓟ ꓡꓶꓸ ꓓꓴˍ ꓟꓲ ꓮꓽ ꓘꓶꓸ ꓙꓳ ꓓꓴ ꓥꓳ ꓥ꓿ ꓠꓬꓲꓸ ꓟꓲ ꓣꓳ ꓦ ꓡꓱ ꓢꓴ ꓔꓯ ꓙꓳ ꓗꓽ ꓖꓶˍ ꓟ ꓬꓲ ꓪꓴꓸ ꓕꓲ ꓟ ꓠꓬ ꓣꓳ-ꓟ ꓕꓳ ꓶ 13 ꓕꓱ ꓗꓪ ꓧꓶꓸ ꓕꓯ ꓵ ꓢꓯꓼ ꓡꓰ ꓥ꓿ ꓣꓳ-ꓟ ꓕꓳ ꓶ 13 ꓕꓱ 11 ꓐꓰ 12 ꓕꓱ ꓗꓪ ꓕꓱ ꓡꓱ ꓐꓯˍ꓾ ꓝꓮꓲ ꓮ ꓟꓶ ꓠꓬ ꓬꓲꓼ ꓟꓶ ꓧꓪꓸ ꓛꓲ ꓡ ꓝꓲꓸ ꓥ ꓟ ꓠꓴ ꓪꓽ ꓢꓷꓸˍ ꓠꓬꓲ ꓟꓬꓽ ꓠꓬꓲ ꓖꓳ ꓡꓱ ꓬꓰ꓿ ꓮ ꓡꓲꓳ ꓐꓯ ꓠꓬ ꓣꓳ ꓚꓬꓴ ꓟꓶˍ ꓟ ꓠꓬ ꓬꓲ ꓪꓴꓸ ꓙꓲˍ ꓕꓯ ꓟ ꓢꓶꓸ ꓟꓽ ꓞꓲ ꓮ ꓟꓶ ꓠꓶꓽ ꓡꓳ꓿ ꓢ ꓘꓪ ꓮꓽ ꓡ ꓖꓴ ꓡꓰ ꓢꓲ ꓟꓴ ꓡꓳ ꓠꓶꓽ ꓡꓳ꓿ ꓖꓳ ꓡꓱ ꓠꓬꓲ ꓠꓯ ꓞꓲꓼˍ ꓟ ꓟꓲꓽ ꓔꓯ ꓡꓱꓸ ꓩꓴ ꓗꓷ ꓢꓲ ꓠꓬꓲ ꓟꓳꓻ ꓓꓴ ꓬꓲ ꓟꓯꓼ ꓣꓱꓽ ꓓꓴ ꓖꓪꓽ ꓔ꓿ ꓣꓳꓽ ꓠꓬ ꓟꓳꓼ ꓡꓳ ꓗꓪ ꓟ ꓥ ꓟ ꓡꓰ ꓐꓰ ꓬꓲ ꓖ ꓙꓳ ꓙꓳˍ ꓡꓰ ꓚ ꓡꓯ꓿ ꓡꓶ ꓖꓪ ꓡꓶꓽ ꓠꓬꓲ ꓙꓲꓻ ꓒꓶꓽ ꓬꓲꓼ ꓠꓬꓲ ꓟꓽ ꓢꓲꓽ ꓟꓽ ꓫꓬ ꓬꓰ ꓠꓬꓲ ꓦꓯꓸ ꓠꓲꓹ ꓙꓵꓽ ꓠꓬꓲ ꓐꓯ ꓡꓯꓽ ꓘꓳ ꓠꓬꓲ ꓟꓯꓻ ꓦꓬꓸ ꓠꓬꓲ ꓕꓽ ꓬꓰ ꓕꓱ ꓡꓱ ꓐꓯˍ꓿ ꓔꓱ ꓗꓪ ꓐꓯ ꓠꓬ ꓣꓳꓽ ꓔꓯ ꓠꓬ ꓟꓲꓽ ꓕꓯ ꓙꓲ ꓡꓳ ꓐꓯˍ ꓥ꓿ ꓟꓲꓽ ꓕꓯ ꓙꓲ ꓡꓳ ꓐꓯ ꓕꓯ ꓠꓬ ꓢꓲ ꓒꓽ ꓬꓰ-ꓢꓴ ꓬꓲꓼ ꓡ ꓟ ꓦꓰꓼ ꓠꓬꓲ ꓔꓯ ꓐꓯ ꓔꓬ ꓫꓵꓽ ꓥꓳ꓿ ꓢꓲ ꓒꓽ ꓬꓲꓼ ꓡ ꓟ ꓦꓰꓼ ꓠꓬꓲ ꓛꓲ ꓡꓳ ꓐꓯˍ ꓟ ꓣꓳꓽ ꓔꓯ ꓥ ꓟꓲ ꓕꓱ ꓡꓱ ꓙꓳ ꓗꓽ ꓖꓶ ꓔꓬ ꓐꓷ꓿ ꓠꓬꓲꓸ ꓟꓲ ꓟꓲ ꓠꓯ ꓗꓪ ꓟ ꓫꓵꓽ ꓪꓴ꓾ ꓟꓲ ꓠꓯ ꓗꓪ ꓟ ꓓꓳꓽ ꓒꓬꓱꓼ ꓡ ꓟ ꓬꓲ ꓫꓵꓹ ꓙꓰ ꓗꓪ ꓡꓳꓸ ꓠꓬꓲ ꓥ ꓟꓲ ꓠꓬꓲꓸ ꓟꓲ ꓟꓳꓻˍ ꓟ ꓢꓷꓸ ꓡꓶ ꓓꓴ ꓬꓲ ꓫꓵꓹ ꓙꓰ ꓗꓪ ꓐꓰ ꓢꓲ ꓒꓽ ꓬꓲꓼ ꓡ ꓓꓴ ꓬꓰ ꓪ ꓐꓯ ꓠꓴ ꓟ ꓣꓳꓽ ꓔꓯ ꓕꓱ ꓡꓱ ꓙꓳ ꓗꓽ ꓖꓶ ꓔꓬ꓿ ꓖꓳ ꓡꓱ ꓟꓲ ꓣꓳ ꓠꓲꓹ ꓟ ꓡꓶꓸ ꓟꓽ ꓫꓳ ꓠꓬ ꓮꓽ ꓧꓪꓹ ꓣꓳ ꓕꓱ ꓡꓱ ꓒ ꓐꓲ ꓡ ꓠꓬ ꓘꓶꓻ ꓡꓶꓽ ꓓꓴ ꓓꓽ ꓟ ꓒꓬꓱꓼ ꓡ ꓥ꓿ ꓖꓳ ꓡꓱ ꓠꓬꓲ ꓠꓬꓲꓸ ꓟꓲ ꓣꓳ ꓔꓯ ꓬꓲꓼ ꓠꓬꓲꓸ ꓖꓶ ꓓꓴ ꓣꓳ ꓔꓯ ꓙꓳ ꓗꓽ ꓖꓶ ꓓꓴ ꓥ ꓟꓲ ꓐꓯ ꓕ ꓣꓳ ꓕꓱ ꓟ ꓔꓯ ꓣꓳ ꓧꓪꓸ ꓛꓲꓽ ꓠ ꓗꓹ ꓟ ꓙꓳˍ ꓥꓳ ꓥ꓿ ꓬꓲ-ꓩꓴ-ꓢꓴ ꓕꓳ ꓶ 5 ꓕꓱ 14 ꓝꓲꓸ ꓗꓪ ꓡꓳꓸ ꓠꓬꓲ ꓡꓯ꓿ ꓬꓲ-ꓩꓴ-ꓢꓴ ꓕꓳ ꓶ 5 ꓕꓱ 14 ꓝꓲꓸ ꓕꓱ ꓗꓪ ꓕꓱ ꓡꓱ ꓐꓯˍ꓿ ꓖꓳ ꓡꓱ ꓠꓬꓲ ꓕꓳ ꓶ ꓗꓪ ꓬꓲꓼ ꓟꓶ ꓢꓴ ꓐꓴ ꓧꓪꓸ ꓛꓲꓽ ꓡ ꓢꓲ ꓫꓵꓻˍ ꓟ ꓗꓪ ꓐꓰ ꓔꓴ ꓡꓯ꓿ ꓖꓳ ꓡꓱ ꓠꓬ ꓙꓲ-ꓢꓴ ꓡꓰ ꓣꓳ ꓔꓯ ꓣꓳ ꓖꓶ ꓡ ꓥꓳ ꓐꓯˍ ꓡꓳ꓿ ꓬꓲꓼ ꓟꓶ ꓔꓬ ꓢꓴ ꓧꓪꓸ ꓛꓲꓽ ꓝꓲ ꓛꓳ ꓐꓯˍ ꓟ ꓦ ꓗꓪ ꓬꓲꓼ ꓟꓶ ꓔꓬ ꓢꓴ꓾ ꓦ ꓗꓪ ꓧꓪꓸ ꓟꓽ ꓛꓵꓽ ꓛꓵꓽ ꓔꓬ ꓢꓴ ꓕꓱ ꓡꓱ ꓫꓵꓽ ꓔꓯ ꓔꓴ ꓡꓯ ꓔꓴ ꓡꓯ ꓐꓯˍ ꓟ ꓣꓳ ꓔꓯ ꓬꓲꓼ ꓠꓬꓲꓸ ꓖꓶ ꓔꓬ ꓟ ꓟꓸ ꓟꓲ ꓝꓲ ꓕꓱ ꓟ ꓗꓪ ꓐꓰ ꓥꓳ ꓥ꓿ ꓧꓪꓸ ꓛꓲꓽ ꓡ ꓢꓲ ꓔꓴ ꓡꓯ ꓐꓯ ꓔꓬ꓿ ꓠꓬꓲꓸ ꓟꓲ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓕꓲ ꓧꓪꓸ ꓧꓪ ꓟꓲꓽ ꓑꓶꓸ ꓕꓲ ꓫꓵꓽ ꓫꓵꓽ ꓑꓶꓸ ꓓꓴ ꓣꓳ ꓔꓯ ꓦ ꓗꓪ ꓬꓲꓼ ꓟꓶ ꓔꓬ ꓟ ꓡꓰ ꓐꓰ ꓥ ꓕꓱ ꓡꓱ ꓗꓷ ꓡꓰ ꓟ ꓟꓬꓽ ꓟꓬꓽ ꓧꓪ ꓙꓳˍ ꓥ꓿ ꓮꓽ ꓟꓬꓹ ꓧꓪ ꓕꓱ ꓡꓱ ꓗꓷ ꓡꓰ ꓗꓪ ꓖꓳ ꓟ ꓑꓶꓸ ꓓꓴ ꓕꓱ ꓗꓪ ꓣꓳ ꓔꓯ ꓐꓯ ꓖꓶ ꓡ ꓟ ꓠꓬꓲ ꓮ ꓡꓲ ꓥ ꓟꓲ ꓟꓶ ꓢꓴ ꓔꓴ ꓡꓰˍ ꓟ ꓧꓪꓸ ꓛꓲ ꓡꓰˍ ꓟ ꓐꓯˍ ꓟ ꓠꓬꓲ ꓢꓲ ꓒꓽ ꓬꓲꓼ ꓡ ꓟ ꓦꓬꓼ ꓠꓬꓲ ꓛꓲˍ ꓟ ꓑꓶꓸ ꓓꓴ ꓣꓳ ꓔꓯ ꓠꓬꓲꓸ ꓖꓶ ꓔꓬ ꓫꓵꓽ ꓥ ꓐꓷˍ꓿ ꓖꓳ ꓠꓲꓹ ꓠꓵˍ ꓟ ꓬꓲꓼ ꓤ ꓠꓬꓲ ꓤ ꓐꓴ ꓠꓬꓲꓸ ꓟꓲ ꓟꓶꓼ ꓘꓶꓽ ꓠꓬ ꓣꓳ ꓟꓸ ꓟꓲ ꓓꓴ ꓓꓴ ꓤ ꓕꓽ ꓟꓲ ꓡꓰ ꓝꓲ ꓕꓱ ꓕꓲ ꓘꓶꓽ ꓠꓬ ꓙꓳ ꓗꓽ ꓖꓶ ꓓꓴ ꓥ ꓡꓳ꓿ ꓫꓵꓽ ꓫꓵꓽ ꓟ ꓠꓬ ꓙꓳ ꓗꓽ ꓖꓶ ꓓꓴ ꓥ ꓢꓲ ꓣꓳ ꓔꓯ ꓧꓪꓸ ꓛꓲ ꓡ ꓠꓹ ꓟ ꓐꓰ ꓣꓳ ꓔꓯ ꓠꓬꓲꓸ ꓖꓶ ꓔꓬ ꓫꓵꓽ ꓐꓯ ꓘꓶ ꓥꓳ꓿ ꓮꓽ ꓠꓱ ꓮꓸ ꓓꓯꓽ ꓐꓰ ꓬꓲ ꓪꓽ ꓔꓯ ꓬꓲ ꓠꓬꓲꓸ ꓖꓶ ꓕꓯ ꓬꓲ ꓪꓽ ꓟꓽ ꓠ ꓠꓹ ꓗꓶꓸ ꓘꓶꓽ ꓔꓯ ꓠ ꓠꓹ ꓗꓷ ꓟ ꓑꓶꓸ ꓓꓴ ꓐꓱ ꓗꓪ ꓖꓼ ꓓꓳ ꓗꓷ ꓫꓵꓽ ꓥꓳ꓿ ꓡꓳꓼ ꓔꓶ ꓕꓲ ꓦꓲ ꓔꓯ ꓥ ꓟꓲ ꓮ ꓡꓲ ꓥ ꓟꓲ ꓗꓸ ꓠꓯꓸ ꓢ ꓕꓽ ꓒꓳꓹ ꓟ ꓥ ꓕꓽ ꓒꓳꓹ ꓟꓲꓸ ꓙꓬ ꓑꓵ ꓐꓯ ꓖꓶ ꓡꓳꓼ ꓔꓶ ꓤ ꓟꓶ ꓠꓬ ꓬꓲ ꓠꓲꓹ ꓟ ꓠꓬꓲ ꓖꓳ ꓗꓪ ꓥꓳ ꓔꓬ ꓟ ꓑꓶꓸ ꓓꓴ ꓬꓲ ꓟꓶꓽ ꓗꓪ ꓠꓬ ꓕꓱ ꓡꓱ ꓗꓷ ꓡꓰ ꓢꓲ ꓞꓼ ꓐꓳ ꓬꓰ ꓘꓳ ꓒꓬꓱꓼ ꓡ ꓢꓲ ꓢꓯꓼ ꓟꓬ ꓖꓳ ꓡꓰ ꓟ ꓥꓳ꓿ ꓬꓴ-ꓓ ꓔꓯ ꓟꓲ ꓬꓲ ꓠꓬꓲꓸ ꓖꓶꓳ꓿ ꓮ ꓡꓲ ꓥ ꓟꓲ ꓓꓵꓽ ꓙ ꓒꓳꓹ ꓬꓲꓼ ꓡ ꓝꓲ ꓐꓰ ꓢꓲ ꓪꓴ-ꓢ ꓢꓲ ꓒꓽ ꓠꓬꓲ ꓬꓲ ꓠꓬꓲꓸ ꓖꓶꓳ꓿ ꓖꓳ ꓡꓱ ꓟꓲ ꓬꓲ ꓟꓽ ꓠ ꓠꓹ ꓬꓲ ꓓꓵꓽ ꓙ ꓒꓳꓹ ꓬꓲꓼ ꓡ ꓟꓽ ꓫꓳ ꓟ ꓑꓶꓸ ꓓꓴ ꓬꓲ ꓥ ꓟꓲ ꓞꓲꓹ ꓜꓲ ꓗꓪ ꓘꓶꓽ ꓛꓲ ꓫꓵ ꓢꓲ ꓠꓲ ꓖꓳ ꓡꓱ ꓬꓲ ꓢꓯꓼ ꓟꓬ ꓞꓷꓹ ꓗꓷ ꓟ ꓥꓳ꓿ ꓖꓳ ꓡꓱ ꓠꓬꓲ ꓠꓬꓲꓸ ꓟꓲ ꓣꓳ ꓔꓯ ꓬꓲꓼ ꓠꓬꓲꓸ ꓖꓶ ꓔ ꓪ ꓫꓬꓹ ꓫꓵꓽ ꓙꓳˍ ꓣꓳ ꓓꓵꓽ ꓙ ꓠꓬꓲ ꓣꓳ ꓢꓪꓸ ꓠꓬꓲ ꓢꓲ ꓠꓬꓲ ꓣꓳ ꓔꓯ ꓬꓲꓼ ꓠꓬꓲꓸ ꓖꓶ ꓔ ꓟ ꓬꓲ ꓫꓵꓻ ꓫꓵ ꓕꓱ ꓟ ꓑꓲ ꓡ ꓕꓯ ꓥꓪ ꓡꓲ ꓓꓴ ꓥ ꓥꓪ ꓫꓵꓽ ꓓꓴ ꓥ ꓐꓯˍ ꓟ ꓓꓵꓽ ꓙ ꓢꓲ ꓠꓬꓲ ꓣꓳ ꓠꓬ ꓧꓪꓸ ꓛꓲ ꓓꓴ ꓬꓲ ꓡꓯ꓿ ꓮ ꓧꓪꓹ ꓬꓲ ꓢꓲꓽ ꓢꓲ ꓑꓲ ꓡ ꓠꓬꓲ ꓣꓳ ꓐꓱ ꓶ ꓖꓼ ꓟꓽ ꓟꓶˍ ꓟꓽ ꓢꓷ꓿ ꓖꓳ ꓟ ꓐꓳ ꓓꓴ ꓣꓳ ꓮ ꓡꓲ ꓕꓲ ꓣꓳ ꓥ ꓟꓲ ꓧꓪꓸ ꓛꓲ ꓢꓲ ꓠꓲ ꓢꓲ ꓒꓽ ꓬꓲꓼ ꓠꓬꓲꓸ ꓖꓶˍ ꓟ ꓡꓳ ꓚ ꓣꓳ ꓠꓬ ꓮ ꓡꓲ ꓥ ꓟꓲ ꓢꓲ ꓒꓽ ꓐꓱ ꓶ ꓢꓯꓸ ꓔꓬ ꓢꓲ ꓟꓲꓽ ꓬꓰ ꓙꓰ ꓡꓯ ꓐꓰ ꓢꓯꓼ ꓖꓶ ꓓꓴ ꓠꓬꓲꓸ ꓟꓲ ꓟꓸ ꓟꓲ ꓓꓳꓹ ꓓꓳ ꓤ ꓕꓲ ꓗꓪ ꓛꓲ ꓥꓳ ꓥ꓿ ꓪꓽ ꓘꓴˍ ꓥꓳ꓿ ꓐꓹ ꓐꓽꓳ꓾ ꓠꓬꓲꓸ ꓟꓲ ꓠꓴ ꓐꓯ ꓘꓶꓽ ꓓꓳꓹ ꓓꓳ ꓤ ꓕꓲ ꓗ ꓕꓲ ꓘꓶꓽ ꓢꓳ ꓗꓷˍ ꓟ ꓥꓪ ꓠꓴꓽ ꓜꓶꓻ ꓗꓪ ꓬꓰ ꓙ ꓓꓴ ꓧꓪꓸ ꓛꓲ ꓓꓴ ꓒꓬꓱꓼ ꓡ ꓝꓲ꓿ ꓠꓴ ꓐꓯ ꓘꓶꓽ ꓠꓬ ꓒꓵꓽˍ ꓡꓳ꓿ ꓠꓴ ꓐꓯ ꓘꓶꓽ ꓠꓬ ꓣꓳ ꓚꓲˍ ꓡꓳ꓿ ꓕꓱ ꓡꓱ ꓕꓲ ꓣꓳ ꓢꓳ ꓟꓶˍ ꓟ ꓗꓪ ꓐꓰ ꓦ ꓗꓪ ꓪꓴꓽ ꓡ ꓝꓲ꓾ ꓦ ꓗꓪ ꓬꓲ ꓢꓶꓽ ꓓꓱꓽ ꓓꓴ ꓡ ꓝꓲ꓿ ꓠꓴ ꓐꓯ ꓘꓶꓽ ꓢꓳ ꓟꓶˍ ꓟ ꓕꓽ ꓟꓲ ꓡꓰ ꓝꓲ꓿ ꓠꓴ ꓐꓯ ꓘꓶꓽ ꓗꓪ ꓐꓰ ꓥꓪ ꓠꓴꓽ ꓔꓯ ꓡꓯꓼ ꓫꓵ ꓡꓯꓼ ꓫꓵ ꓬꓲꓼ ꓠꓬꓲꓸ ꓖꓶ ꓢꓲ ꓧꓪꓸ ꓛꓲ ꓡ ꓝꓲ ꓡꓯ꓿ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿